ᑐᙵᓱᒋᑦᓯ ᑕᕝᕘᓇ ᐃᓄᐃᓐᓇᕋᓂ ᑕᑯᓐᓇᕋᑦᓴᓕᕆᔨᒃᑯᓐᓄᑦ ᓴᓇᔭᐅᕙᑦᑐᖅ ᐅᓇ ᐊᑎᖃᖅᑎᑕᕗᑦ ᐃᑉᐸᑦᓴᖅ. ᑕᐃᑦᑐᒪᓂᓕ ᐃᓴᖅᓯᑖᓚᐅᖅᑎᓐᓇᑕ, ᐊᑎᖅᑖᖅᑎᑕᐅᓚᐅᖅᑎᓐᓇᑕ, ᐊᑎᕈᓯᑦᑎᓐᓂ ᐊᙳᑎᓯᒪᔪᕈᓘᒍᑦᑕ. ᐃᓚᐃᑎᒍᑦ. ᒨᓯᓯᐅᕗᖓ ᐊᑕᕈᔪᖅ, ᐊᑕᕈᔪᒻᒥ ᓂᐱᑦᑎᓂᑯ. ᒨᓯᓯ James. ᑕᐃᒪᓐᓇ ᐊᑎᖃᐃᓐᓇᓚᐅᕐᓗᐊᖅᑐᖓ. Mr. James. ᐊᑏ ᑖᒃᑯᐊ ᐅᓕᒃᑳᕆᑲᐃᓐᓇᒃᑭᑦ ᑭᓇᐅᒻᒪᖔᑕ. ᐄ, ᐅᓇ ᒨᓯᓯ ᓗᐃᔅ. ᐊᕼᐊ. ᐅᓇ ᒫᓐᓇᒧᑦ ᐃᓅᔪᖅ. ᐊᕼᐊ. ᒫᓐᓇᓕ ᐃᖃᓗᓐᓂᒍᓐᓃᖅᑐᖅ. ᐅᓇᓕ ᒫᓐᓇ ᐹᓯ ᖃᐅᓐᓇᖅ. ᐆᒪᓐᓂ ᐊᓐᓂᓴᐅᒪᒫᒃᑭᐅᒃ. ᐊᓈᓇᓴᒪ, ᐃᕈᐃᔨᒋᓚᐅᖅᑕᕋ ᐅᕝᕙᐅᓇ. ᐊᒻᒪ ᐅᓇ ᓇᐃᔭᕗᑦ ᒫᑕ, ᐊᖏᔪᒃᑐᐹᖁᓚᖓ ᑖᒃᑯᐊ. ᐅᕝᕙ ᓕᐊ ᓄᕿᙵ, ᑖᑦᓱᒪᑦᑕᐅᖅ ᐸᓂᖓ. ᐅᓇ, ᐆᒪ ᐊᓐᓂᓴᐅᓗᒻᒪ, ᐅᓇ ᓗᐃ, ᐅᓂᖅᓵᒐ, ᓄᑲᖓ ᐅᓇ. ᐊᒻᒪ ᐅᓇ ᒨᓯᓯ ᐊᑕᕈᔪᖅ ᑕᕝᕙ. ᑖᒃᑯᓚᖓ ᓱᕈᓯᖁᑎᒋᔭᐅᖏᓐᓇᓚᐅᕋᒪ. ᑖᒃᑯᐊᓕᒃᑭᐊᖅ ᑭᓯᐊᓂᓕ ᐊᓐᓄᕌᖏᑦ ᑕᑯᒥᓇᓕᖅᑎᓪᓗᒋᑦ ᑖᒃᑯᐊ ᐃᑐᖃᐃᑦ. ᐄ. ᐊᔾᔨᓕᐅᖅᑕᒥ. ᐃᓛ ᐃᒪᐃᑦᑐᒃᑯᑦ, ᖃᕋᓴᐅᔭᒃᑯᑦ, ᐊᖏᓪᓕᑎᑕᐅᓯᒪᔪᒥᓃᑦ ᑖᒃᑯᐊ. ᐄ, ᐃᓚᒍᓗᒻᒥ. ᐄ, ᔮ. ᐅᓇ. ᐃᓗᓕᒧᓄᒃᑯᐊ ᐊᒥᓱᐊᓘᒻᒪᑕ ᐃᓗᓕᕋ. ᐊᕼᐊ. ᐊᒻᒪᑦᑕᐅᖅ ᐅᓇ. ᐃᓗᓕᕋᑦᑕᐅᖅ. ᐅᐊᐃ. ᐊᒻᒪ ᐅᑯᐊ ᑎᒍᐊᓕᐊᓘᖓ ᓄᐊᐃᑉᐸᕋᓗ, ᓴᒃᑭᓂ ᑎᒍᐊᖃᕋᓐᓄᒃ. ᐊᕼᐊ. ᐊᒻᒪᓗ ᓴᐃᑉᐸᓂ ᕿᑐᕐᖓᓚᑦᑖᖃᖅᑐᓄᒃ. ᑕᐃᒪᐃᓐᓂᖓᑦᑕᖅᑯᒍ. ᐊᒻᒪᓗ ᑎᒍᐊᕋ ᐅᓇ ᐱᓪᓚᕆᒐ. ᐅᓇ. ᓂᐅᒥ. ᐄ. ᑖᓐᓇ ᐃᑲᔪᖅᑎᒋᓪᓚᕆᑦᑕᕋ. ᐊᕼᐊ. ᐅᐸᑕᕐᖑᑕᑯᓗᒍ. ᑖᑦᓱᒪ ᐸᓂᖓ ᑕᐃᒪᐃᓐᓂᖓᑦᑕᖅᑯᖅ ᑖᒃᑯᐊ. ᐄ. ᑎᒍᐊᖅᑎᐅᓪᓗᖓ, ᑎᒍᐊᖅᑖᕈᓪᓗᖓ ᑖᒃᑯᓚᖓ. ᒫᑭᐅ ᑎᒍᐊᖅᑖᕆᓐᓂᕐᒪᖓ. ᓱᖅᑯᐃᓱᔾᔭᙱᑦᑐᖓᓕ. 1940-ᑎᓪᓗᒍ. ᓇᓚᐅᑦᑖᖅᑕᐅᓯᒪᔪᖅ. ᑕᐃᑦᓱᒪᓂ ᑐᖁᐊᕐᓈᓘᑎᓪᓗᒍ. ᐳᑉᐸᕆᓐᓇᐅᑎᓪᓗᒍ. ᒫᓐᓇ ᒪᐃᑦᑎᑭᖃᕐᖓᓂ ᐋᓐᓂᐊᖃᖅᓯᒪᓕᕋᑦᑕ. ᐳᑉᐸᕆᓐᓇᓪᓚᕆᒻᒥᓪᓕ ᑕᐃᔭᐅᓚᐅᕐᒪᑦ. ᓗᕙᓐᓇᕐᓗᐊᒥᓪᓕ ᑕᐃᔭᐅᓚᐅᙱᒻᒪᑦ. ᐳᑉᐸᕆᓈᓗᒃ, ᐳᑉᐸᕆᔪᖅ. ᐊᒻᒪᓗ ᐊᐅᐸᓚᑳᖃᑦᑕᖅᑐᒃᑭ ᑕᐃᒪᐃᑦᑑᓚᐅᕐᒪᑕ. ᑕᕝᕘᓇ ᐃᓛ ᒨᓯᓯ ᖁᔭᓐᓇᒦᒥᔾᔪᐊᓕᖅᐸᒋᑦ ᑕᕝᕘᓇ ᓇᑯᕐᒦᒃ ᐊᑏ ᐅᖃᕆᐊᒃᑲᓐᓂᕋᓛᕈᒪᑦᑕᐅᖅ ᐱᒥᕋᖅᑯᑎᑦ. ᐅᖃᓯᑦᓯᐊᓕᐊᓘᔪᒍᑦ. ᐅᑕᖅᑭᔪᔭᖅᑐᒍᑦ ᑕᒪᒃᑯᓂᖓ. ᑕᑲᓇᓂᓕ ᐹᓪᓚᕕᒻᒥ ᒫᓐᓇ. ᐃᓄᖃᖅᑎᐊᓕᖅᑐᖅ. ᕿᑭᖅᑕᕐᓗᐊᓕ 50 mile ᓘᓚᐃᑦᑖᖅᐸᓪᓕᐊᓕᖅᑎᓪᓗᒍ. ᐊᑉᐱᓐᓇ ᒧᑦᑎᕆᐅᕙᓪᓕᐊᓕᓚᐅᖅᓯᒪᒻᒪᑦ. ᐅᒪᖓᓕ ᐊᐃᑉᐸᕋ, ᓄᓇᖅᑲᑎᖏᓐᓇᒍ ᐊᐃᑉᐸᖅᑖᕋᓚᐅᖅᓯᒪᔭᕋ. ᑕᐃᒪ ᓴᒃᑭᑎᓂ ᐅᑭᐅᖃᖅᑐᖓ. ᑕᑯᓚᐅᖅᓯᒪᙱᑉᐳᒍᑦ ᓄᓕᐊᕐᕕᒋᐊᖅᑐᓚᐅᖅᓯᒪᔪᒥᓂᐅᔪᖓ April. ᒪᖓᑕᐃᓐᓇᐅᑎᓐᓇᒍ ᐅᓪᓗᒍ April 1, ᒪᖓᑕᐃᓐᓇᕈᓘᒐᓗᐊᖅ. ᒪᖓᑕᐃᓐᓇᐅᑎᓐᓇᒍ ᐊᑦᑎᐊᖃᖅᑎᓪᓗᒍ. ᐊᑖᑕᒪ ᑎᑎᖅᑲᑯᓗᖕᓂ ᖃᐃᑦᑎᓚᐅᖅᓯᒪᒻᒪᖓ. ᑎᒃᑯᒪᒎᖅ ᐊᑦᑕᑯᓗᓐᓅᓛᖃᒃᑲ ᐊᓕᕙᖅᑕᒪ. ᐅᓇᒃᐸ, ᐊᒻᒪ ᕿᑭᖅᑕᕐᓗᐊᒧᑦ. ᓄᓕᐊᓴᒥᓪᓘᓐᓃᑦ ᓱᒪᓇᒪ ᓴᒃᑭᑎᓂ ᐅᑭᐅᖃᕋᒪ. ᓱᓇᒃᐸᓕ. ᑐᙵᓱᒃᑎᑕᐅᕕᒃᑯᓐᓂᐊᖅᑐᖓ. ᐅᕝᕙᓘᓐᓃᑦ ᐊᕐᓇᒥᒃ ᑕᑯᔪᕕᐊᓚᐅᖅᓯᒪᓴᓐᓇᑕᓘᓐᓃᑦ. ᓴᒃᑭᑎᖑᓚᐅᖅᓯᒪᖓᒪ ᑕᐃᑦᑐᒪᓂ. ᑖᓐᓇᓕ ᓇᓪᓕᐅᓐᓱᕕᒋᖃᑦᑕᓚᐅᕐᒥᔭᕗᑦ ᓴᒃᑭᑎ. 19 ᓴᒃᑭᑎᐅᑎᓪᓗᒍ. March 25. ᑲᑎᑎᑕᐅᓗᒻᒪᑦ ᓇᓪᓕᐅᑎᓲᕗᒍ. ᑕᐃᒪᐃᓐᓂᖓᑦᑕᖅᐳᒍᑦ. ᐃᓛ, ᖁᔭᓐᓇᒦᒃ. ᖁᔭᓐᓇᒦᑦᑕᐅᖅ. ᐄ. ᑕᒪᙵ ᐃᓄᐃᑦ ᓄᓇᖓᓐᓂ ᑕᑯᓐᓇᖃᑦᑕᕆᓕᒃᑯᓕ ᑕᐅᓗᒃᐸᓯ.